ꓟꓲ ꓠꓯ ꓕꓯꓽ ꓢꓲ ꓧꓪꓽ ꓟꓵ ꓐꓵꓽ ꓡꓴꓸ ꓐꓰ ꓙꓲꓽ ꓙꓽ ꓡ ꓟ ꓗꓪ ꓞꓳ ꓘꓴꓽ ꓟꓲ ꓦꓲ ꓓꓵꓽ ꓢꓲ ꓘꓴꓽ ꓡ ꓟ ꓗꓪ ꓠꓴ ꓪꓽ ꓚꓲꓸ ꓛꓬ ꓐꓱ ꓶ ꓒꓵꓽ ꓶ ꓕꓽ ꓞꓰꓻ ꓔ꓿ ꓟꓴꓽ ꓗꓪ ꓕꓯꓽ ꓢꓲ ꓧꓪꓽ ꓟꓵ ꓐꓵꓽ ꓡꓴꓸ ꓐꓰ ꓙꓲꓽ ꓟꓽ ꓤ ꓡ ꓟ ꓗꓪ ꓞꓳ ꓘꓴꓽ ꓡꓰ ꓦꓲ ꓓꓵꓽ ꓢꓲ ꓘꓴꓽ ꓡ ꓟ ꓟꓽ ꓙꓳˍ ꓟ ꓗꓪ ꓠꓴ ꓪꓽ ꓚꓲꓸ ꓛꓬ ꓐꓱ ꓶ ꓒꓵꓽ ꓶ ꓝꓲ ꓔ꓿ ꓮ ꓡꓲꓳ ꓐꓯ ꓠꓬ ꓠꓴ ꓪꓽ ꓒꓵꓽ ꓶ ꓮ ꓡꓲ ꓗꓪ ꓓꓻ ꓠꓬ ꓠꓴ ꓪꓽ ꓠꓲꓹ ꓟ ꓟꓲ ꓖꓳ ꓗꓪ ꓓꓻ ꓡꓳ꓿ ꓟ-ꓕꓲ-ꓕꓷ 6 ꓕꓱ 19 ꓝꓲꓸ ꓗꓪ ꓐꓰ 21 ꓝꓲꓸ ꓗꓪ ꓥ ꓡꓳ꓿ ꓣꓳ ꓟꓲ ꓠꓯ ꓒꓴ ꓤ ꓫꓵ ꓤ ꓡꓰ ꓟꓴꓽ ꓗꓪ ꓓꓰꓽ ꓢꓲ ꓗꓪ ꓛꓲ ꓪ ꓠꓹ ꓟ ꓢꓯꓼ ꓟꓬ ꓟꓶ ꓠꓹ ꓟ ꓣꓳ ꓒꓴ ꓔꓯ ꓣꓱꓽ ꓠꓹ ꓟ ꓢꓲ ꓒꓽ ꓬꓰ-ꓢꓴ ꓡꓰ ꓟꓸ ꓖꓶ ꓡ ꓟ ꓥ ꓡꓳ꓿ ꓐꓯ ꓠꓲꓹ ꓫꓵˍ ꓟ ꓠꓬ ꓣꓳ ꓮꓽ ꓡꓴ ꓗꓷˍ ꓟ ꓠꓯꓸꓼ ꓗꓪ ꓢꓯꓼ ꓕꓵꓼ ꓠꓹ ꓟ ꓪꓴ-ꓢ ꓔꓯ ꓠꓲꓹ ꓡꓵ ꓠꓹ ꓟ ꓐꓱ ꓶ ꓐꓯ ꓟꓸ ꓖꓶˍ ꓟ ꓥ ꓡꓳ꓿ ꓮ ꓡꓲꓳ ꓐꓯ ꓠꓬ ꓪꓴ-ꓢ ꓔꓯ ꓡꓲꓸ ꓖꓶˍ ꓟ ꓠꓬ ꓬꓲ ꓖꓳꓽ ꓟꓽ ꓥ꓿ ꓟꓴꓽ ꓗꓪ ꓓꓰꓽ ꓢꓲ ꓗꓪ ꓣꓳ ꓐꓱ ꓶ ꓠꓸ ꓔ ꓟ ꓥ ꓡꓳ꓿ ꓮ ꓡꓲꓳ ꓐꓯ ꓠꓬ ꓣꓳ ꓮ ꓟꓬ ꓠꓸ ꓪ ꓖꓳ ꓠꓬ ꓟꓴꓽ ꓗꓪ ꓓꓰꓽ ꓢꓲ ꓗꓪ ꓣꓳ ꓑꓯꓹ ꓟꓶ ꓡ ꓓꓴ ꓥꓳ꓿ ꓣꓳ ꓒꓴ ꓤ ꓫꓵ ꓤ ꓟꓴꓽ ꓗꓪ ꓐꓱ ꓶ ꓣꓳ ꓔꓲ ꓔ ꓠꓬ ꓣꓳ ꓠꓲꓹ ꓟ ꓥ ꓟꓲ ꓖꓳ ꓕꓲ ꓗꓴꓸ ꓗꓪ ꓓꓻ ꓢꓲ ꓙꓲ ꓠꓲꓹ ꓠꓯꓸꓼ ꓗꓪ ꓕꓶꓻ ꓡ ꓓꓴ ꓥꓳ꓿ ꓖꓳ ꓡꓱ ꓢꓲ ꓠꓬꓲ ꓚꓱꓹ ꓚ ꓟ ꓣꓱꓽ ꓛꓰ ꓔꓯ ꓑꓯꓹ ꓟꓶ ꓡ ꓓꓴ ꓥꓳ꓿ ꓠꓴ ꓒꓴ ꓤ ꓫꓵ ꓤ ꓔꓯ ꓟꓲ ꓠꓯ ꓕꓲ ꓒꓳꓹ ꓔꓯ ꓢꓲ ꓗꓪ ꓢꓲ ꓟꓬꓽ ꓠꓬꓲ ꓣꓱꓽ ꓥꓳ ꓐꓯ ꓠꓬ ꓠꓴ ꓠꓲꓹ ꓟ ꓠꓬ ꓟꓲ ꓠꓯ ꓗꓪ ꓢꓲ ꓓꓻ ꓢꓲ ꓦ ꓕꓲ ꓒꓳꓹ ꓔꓯ ꓢꓲ ꓗꓪ ꓠꓴ ꓢꓯꓼ ꓕꓵꓼ ꓟꓽ ꓐ ꓡ꓿ ꓖꓳ ꓡꓱ ꓬꓰ ꓠꓬ ꓠꓴ ꓚꓱꓹ ꓚ ꓟ ꓣꓱꓽ ꓛꓰ ꓔꓯ ꓑꓯꓹ ꓟꓶ ꓡ ꓓꓴ ꓟꓽ ꓙꓳ꓿ ꓚꓱꓹ ꓚ ꓟ ꓣꓱꓽ ꓛꓰ ꓔꓯ ꓑꓯꓹ ꓟꓶ ꓡ ꓠꓹ ꓟ ꓠꓬ ꓠꓴ ꓒꓴ ꓤ ꓫꓵ ꓤ ꓔꓯ ꓣꓱꓽ ꓢꓲ ꓪꓴ-ꓢ ꓔꓯ ꓡꓲꓸ ꓖꓶˍ ꓟ ꓙꓲˍ ꓟ ꓚꓱꓹ ꓗꓪ ꓖꓶˍ ꓟ ꓖꓳ ꓡꓱ ꓬꓰ ꓠꓬ ꓚꓵ ꓚꓵ ꓠꓴ ꓡꓲꓸ ꓖꓶˍ ꓟ ꓪꓴ-ꓢ ꓡꓰ ꓘꓳ ꓣꓴ ꓡ ꓢꓲ ꓠꓴ ꓠꓲꓹ ꓟ ꓥ ꓟꓲ ꓟꓴꓽ ꓗꓪ ꓗꓪ ꓓꓻ ꓢꓲ ꓠꓬꓲ ꓠꓴ ꓠꓬ ꓚꓱꓹ ꓚ ꓟ ꓣꓱꓽ ꓛꓰ ꓔꓯ ꓑꓯꓹ ꓟꓶˍ ꓟ ꓕꓲ ꓣꓳ ꓗ ꓡ ꓓꓴ ꓥꓳ꓿